ꓟꓲ ꓠꓯ ꓗꓪ ꓪ ꓔꓲ ꓤ ꓠꓱ ꓐꓴ ꓠꓬ ꓪ ꓔꓲ ꓤ ꓠꓱ ꓐꓰ ꓑꓯꓸ ꓟ ꓡꓰ ꓐꓰ ꓫꓸ ꓕꓱˍ ꓟ ꓗꓪ ꓥ ꓟꓲ ꓪ ꓠꓬꓲ ꓠꓬꓲ ꓐꓰ ꓫꓸ ꓕꓱˍ ꓡꓳ꓿ ꓚꓲ ꓡꓲ ꓑꓳꓸ ꓗꓪ ꓟꓽ ꓤ꓾ ꓚꓲ ꓡꓲ ꓑꓳꓸ ꓗꓪ ꓟꓽ ꓬꓰ꓿ ꓬꓲ ꓪꓽ ꓙꓲˍ ꓟ ꓗꓪ ꓥ ꓟꓲ꓾ ꓡꓻˍ ꓟ ꓗꓪ ꓥ ꓟꓲ꓾ ꓠꓬꓲ ꓔ ꓟ ꓗꓪ ꓥ ꓟꓲ꓾ ꓜꓽˍ ꓟ ꓓꓳꓽˍ ꓟ ꓫꓸ ꓕꓱˍ ꓟ ꓗꓪ ꓥ ꓟꓲ ꓪ ꓔꓲ ꓮ ꓐꓲ ꓮꓸ ꓟꓲꓽ ꓐꓯˍ ꓟ ꓟꓲ ꓓꓳꓽ ꓙꓳ ꓙꓳ ꓐꓰ ꓬꓲ ꓪꓽ ꓠꓬ ꓬꓰˍ ꓡꓳ꓾ ꓙꓲˍ ꓡꓳ꓾ ꓫꓸ ꓕꓱˍ ꓡꓳ꓿ ꓠꓬꓲꓸ ꓠꓬꓲ ꓣꓳꓽ ꓠꓬ ꓪꓴ-ꓢ ꓤ ꓠꓱ ꓥ ꓡꓳ꓿ ꓪꓴ-ꓢ ꓠꓬ ꓪ ꓔꓲ ꓕꓯꓽ ꓢꓳ ꓟ ꓪ ꓔꓲ ꓥ ꓡꓳ꓿ ꓬꓲ ꓔꓯ ꓙꓱ ꓢꓴ ꓣꓳꓽ ꓠꓬ ꓪ ꓔꓲ ꓮ ꓐꓲ ꓮꓸ ꓟꓲꓽ ꓥ ꓡꓳ꓿ ꓖꓳ ꓟ ꓑꓳꓸ ꓓꓴ ꓠꓬꓲꓸ ꓠꓬꓲ ꓣꓳꓽ ꓜꓽˍ ꓟ ꓓꓳꓽˍ ꓟ ꓙꓲˍ ꓟ ꓡꓻˍ ꓟ ꓫꓸ ꓕꓱˍ ꓟ ꓠꓬ ꓟꓲ ꓓꓳꓽ ꓙꓳˍ ꓟ ꓮꓽ ꓐꓽ ꓒꓬꓽ ꓟꓬ ꓪ ꓔꓲ ꓒꓬꓽ ꓟꓬ ꓔꓯ ꓫꓸ ꓔꓳ ꓫꓸ ꓒꓯꓼ ꓟꓲ ꓓꓳꓽ ꓟꓽ ꓙꓳ ꓕꓱ ꓡꓱ ꓗꓷ ꓬꓰ ꓝꓲˍ ꓟ ꓟꓽ ꓗꓷ ꓬꓰ ꓠꓹ ꓟ ꓐꓱ ꓶ ꓣꓳꓽ ꓠꓬ ꓤ ꓟꓳ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓠꓽ ꓐꓽ ꓠꓬꓲꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓲ-ꓢꓷ-ꓡꓰ ꓐꓴ ꓠꓬ ꓬꓲ ꓪꓽ ꓤ ꓠꓱ ꓐꓴ ꓦꓵꓻ ꓗꓸ ꓠꓯ ꓮ ꓐꓲ ꓐꓴ ꓔꓯ ꓠꓬ ꓦꓰꓼ ꓠꓬꓲ꓾ ꓮꓸ ꓟꓲꓽ ꓐꓴ ꓔꓯ ꓠꓬ 30 ꓠꓬꓲ ꓐꓰ ꓬꓰ ꓠꓬ ꓬꓲ ꓪꓽ ꓟꓸ ꓒ ꓟꓲꓸ ꓙꓽ ꓗꓪ ꓧꓳꓽ ꓙꓰˍ ꓡꓳ꓿ ꓖꓳ ꓢꓲ ꓠꓲ ꓟꓸ ꓒ ꓡꓰ ꓶꓼ ꓥꓳ ꓙꓱꓽ ꓖꓶˍ ꓡꓳ꓿ ꓟꓸ ꓒꓳ ꓮ ꓐꓲ ꓕꓱ ꓟ ꓠꓬ ꓦꓵꓻ ꓢꓲ ꓠꓲ ꓮ ꓟꓶ ꓦꓰꓼ ꓠꓬꓲ ꓐꓲ ꓡꓳ꓿ ꓖꓳ ꓟ ꓑꓳꓸ ꓓꓴ ꓟꓸ ꓒꓳ ꓠꓴ ꓟꓲꓸ ꓙꓽ ꓗꓪ ꓧꓳꓽ ꓔꓯꓹ ꓡ ꓡꓳ꓿ ꓐꓹ ꓐ ꓪꓴ-ꓢ ꓡꓲ ꓞꓲ ꓔ ꓟ ꓟꓸ ꓒ ꓥ ꓟ ꓑꓳꓸ ꓓꓴ ꓔꓲ ꓒ ꓠꓴ ꓡꓰ ꓶꓼ ꓥꓳ ꓙꓱꓽ ꓖꓶ ꓡꓯ ꓐꓰ ꓐꓯ ꓢꓲ ꓠꓲ ꓬꓲ ꓪꓽ ꓠꓬ ꓛꓴ ꓔꓲ ꓓꓴ ꓣꓴ ꓔꓯꓹ ꓬꓰ ꓢꓲ ꓠꓲ ꓕꓱ ꓡꓱ ꓤ ꓠꓱ ꓔꓯ ꓧꓳꓽ ꓙꓰ ꓕꓯ ꓠꓬ ꓤ ꓠꓱ ꓖꓳ ꓟ ꓔꓯ ꓔꓲ ꓒ ꓖꓳ ꓟ ꓠꓬ ꓔꓯꓹ ꓢꓲ ꓠꓲ ꓶꓼ ꓥꓳ ꓙꓱꓽ ꓖꓶˍ ꓡꓳ꓿ ꓠꓬꓲꓸ ꓠꓬꓲ ꓗꓪ ꓐꓰ ꓤ ꓠꓱ ꓕꓯ ꓟ ꓠꓬ ꓠꓴ ꓪꓽ ꓦꓲ ꓕꓴꓽ ꓘꓴꓽ ꓠꓯꓸꓼ ꓗꓪ ꓬꓲ-ꓢꓷ-ꓡꓰ ꓞꓳ ꓫꓱꓽ ꓘꓴꓽ ꓠꓯꓸꓼ ꓗꓪ ꓞꓳ ꓓꓻ ꓒꓲꓼ ꓡ ꓥꓳ꓿ ꓶꓼ ꓙꓳ ꓫꓱꓹ ꓙꓳ ꓢꓴ ꓤ ꓠꓱ ꓒꓲꓼ ꓡ ꓥꓳ꓿ ꓟꓲ ꓓꓳꓽ ꓙꓳˍ ꓟ ꓤ ꓠꓱ ꓒꓲꓼ ꓡ ꓥꓳ ꓐꓰ ꓐꓯ ꓢꓲ ꓠꓲ ꓕꓱ ꓡꓱ ꓶꓼ ꓥꓳ ꓙꓱꓽ ꓖꓶˍ ꓡꓳ꓿ ꓮꓽ ꓟꓬꓹ ꓘꓶꓽ ꓟꓽ ꓐꓯ ꓠꓬꓲ ꓘꓶꓽ ꓢ ꓘꓶꓽ ꓮꓽ ꓘꓶꓸ ꓬꓳꓸ ꓚꓬꓹ ꓟ ꓠꓬꓲ ꓘꓶꓽ ꓢ ꓘꓶꓽ ꓛꓲ ꓐꓯ ꓖꓶ ꓠꓬ ꓖꓳ ꓐꓯ ꓗꓷ ꓟ ꓖꓳ ꓟ ꓔꓯ ꓬꓲ ꓮꓽ ꓐꓽ ꓮ ꓟ ꓠꓬ ꓪꓴ-ꓢ ꓡꓰ ꓐꓯˍ ꓟ ꓡꓰ ꓐꓰ ꓠꓲꓹ ꓟ ꓘꓴꓽ ꓠꓯꓸꓼ ꓗꓪ ꓚꓲꓸ ꓔ ꓢꓲ ꓠꓲ ꓮ ꓕꓯ ꓥ ꓟꓲ ꓤ ꓠꓱ ꓔꓯ ꓐꓯˍ ꓡꓳ꓿ ꓠꓴ ꓠꓬ ꓶꓼ ꓙꓳ ꓫꓱꓹ ꓙꓳˍ ꓟ ꓤ ꓠꓱ ꓥꓳ꓿ ꓠꓴ ꓠꓬ ꓶꓼ ꓙꓳ ꓫꓱꓹ ꓙꓳˍ ꓟ ꓞꓲ ꓤ ꓡꓯꓹ ꓤ ꓥꓳ꓿ ꓠꓴ ꓠꓬ ꓟꓲ ꓓꓳꓽ ꓙꓳˍ ꓟ ꓤ ꓠꓱ ꓒꓲꓼ ꓡ ꓥꓳ ꓐꓰ ꓐꓯ ꓢꓲ ꓠꓲ ꓤ ꓠꓱ ꓔꓯ ꓥ ꓟꓲ ꓕꓱ ꓡꓱ ꓐꓯˍ ꓡꓳ꓿ ꓚꓲ ꓛꓬ ꓠꓶꓽ ꓛꓳꓽ ꓕꓲ ꓛꓳꓽ ꓟꓲꓸ ꓙꓽ ꓗꓪ ꓥ ꓟꓲ ꓬꓲ ꓪꓽ ꓠꓬ ꓟꓽ ꓫꓸ ꓔꓳ ꓔꓳ ꓕꓱ ꓡꓱ ꓐꓯˍ ꓡꓳ꓿ ꓖꓳ ꓟ ꓑꓳꓸ ꓓꓴ ꓟꓲ ꓠꓯ ꓕꓲ ꓡꓳꓸ ꓡꓱꓸ ꓗꓪ ꓞꓳ ꓐꓳ ꓢ ꓐꓱ ꓠꓬꓲꓽ ꓐꓱ ꓠꓬ ꓬꓲ-ꓢꓷ-ꓡꓰ ꓐꓴ ꓥ ꓡꓳ꓿ ꓢꓷꓸ ꓠꓲꓹ ꓙꓳˍ ꓟ ꓗꓪ ꓥ ꓟꓲ ꓢ ꓐꓱ ꓠꓬꓲꓽ ꓐꓱ ꓠꓬ ꓬꓲ-ꓢꓷ-ꓡꓰ ꓥ ꓡꓳ꓿ ꓬꓲ ꓫꓵꓽ ꓬꓲ ꓙꓰ ꓟꓲ ꓓꓳꓽ ꓙꓳˍ ꓟ ꓙ ꓖꓴ ꓗꓪ ꓥ ꓟꓲ ꓬꓲ-ꓢꓷ-ꓡꓰ ꓐꓴ ꓡꓯꓼ ꓟꓲ ꓠꓲꓹ ꓟꓬ ꓡꓳ꓿ ꓮꓸ ꓫꓵ ꓔ ꓠꓲ ꓥ ꓡꓳ꓿ ꓬꓲ ꓪꓽ ꓠꓬ ꓪꓴ-ꓢ ꓐꓯ ꓘꓶ ꓔꓯ ꓬꓲ ꓪꓽ ꓠꓬ ꓙꓱˍ ꓡꓳ꓿ ꓪꓴ-ꓢ ꓡꓰ ꓬꓲ ꓪꓽ ꓔꓯ ꓐꓯˍ ꓟ ꓐꓯ ꓘꓶ ꓕꓲ ꓕꓳꓼ ꓡꓰ ꓕꓲ ꓕꓳꓼ ꓔꓯ ꓬꓲ ꓪꓽ ꓠꓬ ꓦꓰꓼ ꓔꓴ ꓢꓲ ꓠꓲ ꓐꓯ ꓑꓶˍ ꓡꓳ꓿ ꓠꓬꓲꓸ ꓠꓬꓲ ꓣꓳ ꓠꓬ ꓣꓳ ꓤ ꓠꓱ ꓐꓴ ꓔꓯ ꓢꓴ ꓡꓰ ꓠꓴ ꓤ ꓠꓱ ꓠꓽ ꓮ ꓘꓶ ꓓꓻ ꓐ ꓐꓰ ꓐꓯ ꓥ꓿ ꓟꓽ ꓓꓻ ꓟꓰ ꓮꓸ ꓫꓵ ꓟꓽ ꓢꓯꓸ ꓟꓰ ꓟꓽ ꓗꓴꓸ ꓟꓰ ꓐꓰ ꓐꓯ ꓢꓲ ꓠꓲ ꓣꓳ ꓠꓬ ꓢꓴ ꓡꓰ ꓐꓯ ꓡ ꓟ ꓙꓲˍ ꓟ ꓐꓯ ꓘꓶ ꓔꓯ ꓢꓯꓸ ꓣꓳ ꓮ ꓐꓽ ꓮ ꓟ ꓐꓴ ꓡꓰ ꓑꓲꓸ ꓩꓴ ꓖꓶˍ ꓟ ꓠꓬ ꓕ ꓗꓷ ꓬꓰ ꓢꓲ ꓣꓳ ꓡꓲ ꓢꓴ ꓬꓲꓼ ꓤ ꓠꓬꓲ ꓤ ꓐꓴ ꓣꓳ ꓮ ꓐꓽ ꓮ ꓟ ꓐꓴ ꓣꓳ ꓟꓷꓽ ꓠꓷꓹ ꓡ ꓛꓱ ꓕꓯ ꓟ ꓠꓬ ꓮ ꓘꓶꓸ ꓪꓽ ꓠꓬꓲˍ ꓡꓳ꓿ ꓠꓴ ꓐꓯˍ ꓟ ꓐꓯ ꓘꓶ ꓕꓲ ꓘꓶꓽ ꓗꓪ ꓐꓰ ꓤ ꓠꓱ ꓗꓪ ꓙꓱ ꓘꓶꓽ ꓕ ꓗꓷ ꓬꓰ ꓝꓲ꓿ ꓤ ꓠꓱ ꓠꓲꓹ ꓟ ꓫꓸ ꓓꓴ ꓕ ꓗꓷ ꓬꓰ ꓝꓲ꓿ ꓚꓲ ꓛꓬ ꓠꓶꓽ ꓛꓳꓽ ꓕꓲ ꓛꓳ ꓐꓴ ꓔꓯ ꓥ ꓟꓲ ꓮꓸ ꓔꓳꓸ ꓔꓳꓸ ꓚꓲ ꓡꓲ ꓑꓳꓸ ꓗꓪ ꓠꓴ ꓟꓷꓽ ꓠꓷꓹ ꓗꓪ ꓐꓰ ꓙꓬꓽ ꓩꓴ ꓖꓶˍ ꓟ ꓗꓪ ꓐꓰ ꓢꓴ ꓠꓲꓹ ꓟ ꓫꓸ ꓓꓴ ꓢꓴ ꓝꓴꓲ ꓠꓯꓸ ꓗꓪ ꓡꓱꓸ ꓬꓰ ꓓꓴ ꓪꓴ-ꓢ ꓔꓯ ꓦ ꓡꓱˍ ꓟ ꓦ ꓡꓱ ꓚꓱꓹ ꓗꓪ ꓐꓰ ꓒꓳꓹ ꓬꓰˍ ꓟ ꓫꓵꓽ ꓟꓽ ꓗꓷ ꓬꓰ ꓠꓹ ꓟ ꓐꓱ ꓶ ꓠꓴ ꓟꓷꓽ ꓠꓷꓹ ꓕꓯ ꓟ ꓠꓬ ꓮꓽ ꓘꓶꓸ ꓪꓽ ꓠꓬꓲˍ ꓡꓳ꓿ ꓠꓴ ꓟꓷꓽ ꓠꓷꓹ ꓕꓯ ꓟ ꓗꓪ ꓐꓰ ꓠꓴ ꓦꓲ ꓕꓳ ꓐꓱ ꓶ ꓠꓻ ꓫꓬꓹ ꓖꓶˍ ꓟ ꓐꓯ ꓘꓶ ꓒꓲꓼ ꓡ ꓝꓲ꓿ ꓠꓴ ꓘꓴ ꓜꓲ ꓞꓳ ꓗꓪ ꓠꓴ ꓠꓶꓽ ꓛꓳꓽ ꓕꓲ ꓛꓳꓽ ꓗꓪ ꓠꓻ ꓫꓬꓹ ꓖꓶˍ ꓟ ꓢꓴ ꓔꓯ ꓠꓲꓹ ꓗꓴ ꓖꓶˍ ꓟ ꓢꓴ ꓔꓯ ꓛꓵꓽ ꓔꓴ ꓖꓶˍ ꓟ ꓐꓯ ꓘꓶ ꓒꓲꓼ ꓡ ꓝꓲ꓿ ꓠꓴ ꓟꓷꓽ ꓠꓷꓹ ꓕꓯ ꓟ ꓮ ꓡꓲ ꓫꓸ ꓕꓱ ꓖꓶˍ ꓟ ꓕꓲ ꓠꓬꓲ ꓙꓳˍ ꓕꓯ ꓪꓴ-ꓢ ꓡꓰ ꓠꓴ ꓔꓯ ꓧꓪ ꓟꓲ ꓡ ꓕꓯ ꓟꓲ ꓓꓳꓽ ꓙꓳˍ ꓟ ꓖꓹ ꓛꓲˍ ꓟ ꓐꓯ ꓘꓶ ꓒꓲꓼ ꓡ ꓝꓲ꓿ ꓖꓹ ꓛꓲˍ ꓟ ꓪꓴ-ꓢ ꓗꓪ ꓐꓰ ꓶꓼ ꓥꓳꓽ ꓙꓱꓽ ꓖꓶˍ ꓟ ꓒꓲꓼ ꓡ ꓝꓲ꓿ ꓠꓬꓲꓸ ꓠꓬꓲ ꓣꓳ ꓔꓯ ꓪꓴ-ꓢ ꓠꓬ ꓪꓽ ꓠꓬꓲˍ ꓟ ꓕꓯꓽ ꓢꓳ ꓪꓽ ꓠꓬꓲˍ ꓟ ꓪ ꓔꓲ ꓕꓯꓽ ꓢꓳ ꓪ ꓔꓲ ꓮ ꓐꓲ ꓮꓸ ꓟꓲ ꓐꓯ ꓢꓲ ꓠꓲ ꓣꓳ ꓔꓯ ꓚꓰꓼ ꓔ ꓡꓳ꓿ ꓝꓲ ꓓꓴ ꓐꓴ ꓦꓬꓼ ꓠꓬꓲ ꓗꓪ ꓥ ꓟꓲ ꓝꓲ ꓓꓴ ꓐꓴ ꓔꓯ ꓕꓱ ꓟꓲ ꓠꓯ ꓪ ꓔꓲ ꓐꓴ ꓡꓰ ꓠꓬꓲ ꓠꓹ ꓩꓴ ꓗꓷ ꓕꓯ ꓠꓬ ꓬꓲ ꓪꓽ ꓠꓬ ꓮꓸ ꓫꓵ ꓢꓲ ꓠꓲ ꓙꓳ ꓢꓴ ꓟꓽ ꓥ ꓞꓳ ꓐꓳ ꓟꓽ ꓥ ꓖꓳ ꓡꓱ ꓥ ꓟꓲ ꓬꓲ ꓪꓽ ꓒꓬꓼ ꓟꓬ ꓔꓯ ꓠꓬꓲ ꓠꓹ ꓗꓷ ꓕꓯ ꓠꓬ ꓪꓽ ꓠꓬꓲˍ ꓡꓳ ꓐꓰ ꓐꓯˍ ꓡꓳ꓿ ꓦ-ꓡꓱ-ꓡꓴ-ꓬ꓿ ꓠꓬꓲꓸ ꓠꓬꓲ ꓪꓴ-ꓢ ꓡ ꓞꓳ ꓪꓴ-ꓢ ꓤ ꓠꓱ ꓐꓴ ꓔꓯ ꓪꓽ ꓠꓬꓲˍ ꓟ ꓪꓴ-ꓢ ꓚꓰꓼ ꓔ ꓟ ꓢꓴ ꓟꓲꓸ ꓙꓽ ꓗꓪ ꓠꓬꓲ ꓟꓳ ꓓꓴ ꓒꓲꓼ ꓡ ꓝꓲ꓿ ꓠꓴ ꓫꓸ ꓕꓱˍ ꓟ ꓗꓪ ꓐꓰ ꓠꓴ ꓬꓰ ꓓꓳ ꓡ ꓟ ꓟꓲꓽ ꓗꓪ ꓐꓰ ꓢꓴ ꓟꓲꓸ ꓙꓽ ꓗꓪ ꓞꓽ ꓐꓳ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿ ꓦ ꓠꓸ ꓑꓳ ꓗꓪ ꓐꓰ ꓠꓽ ꓠꓹ ꓢꓲ ꓠꓲ ꓢꓯꓼ ꓪꓽ ꓒꓲꓼ ꓡ ꓝꓲ꓿ ꓟꓸ ꓟꓲ ꓕꓲ ꓢ ꓕꓲ ꓢ ꓧꓪꓽ ꓖꓶ ꓢꓴ ꓔꓯ ꓥ ꓟꓲ ꓪꓴ-ꓢ ꓶꓼ ꓥꓳ ꓙꓱ ꓖꓶ ꓝꓲ꓿